ꓬꓲꓼ ꓤ ꓠꓬꓲ ꓤ ꓐꓴ꓾ ꓒꓵꓽ ꓶꓽ ꓐꓯˍ ꓟ ꓠꓬ ꓮꓸ ꓫꓵ ꓥ ꓡ꓿ ꓟꓲ ꓠꓯ ꓞꓳ ꓤ ꓕꓱ ꓤ ꓟ ꓬꓲ ꓒꓵꓽ ꓶꓽ ꓠꓬ ꓮꓸ ꓫꓵ ꓥ ꓡ꓿ ꓣꓳ ꓒꓵꓽ ꓶꓽ ꓐꓰ ꓐꓯˍ ꓕꓯ ꓧꓪꓽ ꓒꓳ ꓫꓵꓽ ꓥꓳꓽ ꓠꓬ ꓕꓵꓼ ꓫꓬ ꓐꓰ ꓐꓯˍ ꓟ ꓒꓵꓽ ꓶꓽ ꓕꓱ ꓟ ꓔꓯ ꓠꓬ ꓮꓽ ꓟ ꓟꓲ ꓠꓲꓹ ꓫꓵˍ ꓡꓳ꓿ ꓮꓽ ꓟ ꓟꓲ ꓟꓶ ꓠꓲꓹ ꓫꓵˍ ꓡꓳ꓿ ꓮꓽ ꓟ ꓟꓲ ꓒꓵꓽ ꓶꓽ ꓕꓱ ꓟ ꓔꓯ ꓚꓲ ꓛꓬ ꓦꓲ ꓗꓪ ꓚꓲ ꓛꓬ ꓠꓲꓹ ꓟ ꓗꓪ ꓮ ꓕꓯ ꓥ ꓟꓲ ꓢ ꓔ ꓠꓲꓹ ꓫꓵˍ ꓡꓳ꓿ ꓮꓽ ꓗꓶꓸ ꓒꓵꓽˍ ꓟ ꓑꓶꓸ ꓓꓴ ꓧꓪꓽ ꓟꓲ ꓮꓽ ꓗꓶꓸ ꓧꓪ ꓢ ꓟ ꓑꓶꓸ ꓓꓴ ꓒꓵꓽ ꓶꓽ ꓐꓰ ꓐꓯˍ ꓡꓳ꓿ ꓧꓪ ꓢ ꓟ ꓮ ꓡꓲ ꓗꓪ ꓟꓲ ꓙꓳˍ ꓟ ꓔꓯ ꓠꓬ ꓒꓵꓽ ꓶꓽ ꓟꓽ ꓐꓯ꓿ ꓖꓳ ꓡꓱ ꓠꓬꓲ ꓒꓵꓽ ꓶꓽ ꓐꓰ ꓐꓯˍ ꓕꓯ ꓡ ꓞꓳ ꓕꓲ ꓣꓳ ꓕꓲ ꓣꓳ ꓟꓽ ꓫꓱꓸ ꓡꓯꓽ ꓘꓳ ꓟꓽ ꓪꓽ ꓡꓯꓽ ꓘꓳ꓿ ꓬꓲ ꓪꓽ ꓠꓲꓹ ꓫꓵˍ ꓟ ꓒꓵꓽ ꓶꓽ ꓕꓲ ꓣꓳ ꓟ ꓠꓲꓹ ꓫꓵˍ ꓟ ꓠꓱꓸ ꓐꓯꓼ ꓕꓲ ꓣꓳ ꓟ ꓟꓽ ꓠꓲꓹ ꓫꓵ ꓕꓱ ꓡꓱ ꓫꓵꓽ ꓒꓵꓽ ꓶꓽˍ ꓟꓲ ꓙꓳˍ ꓡꓳ꓿ ꓖꓳ ꓡꓱ ꓠꓬꓲ ꓒꓵꓽ ꓶꓽ ꓮꓽ ꓙꓵ ꓔꓯ ꓣꓳ ꓠꓬꓲꓽ ꓚꓱꓹ ꓕꓱ ꓡꓱ ꓐꓰ ꓘꓶꓽ ꓠꓬꓲˍ ꓠꓬ ꓕꓲ ꓚꓱꓹ ꓟ ꓠꓬ ꓒꓵꓽ ꓶꓽ ꓖꓳ ꓟ ꓗꓪ ꓐꓰ ꓮꓸ ꓫꓵˍ ꓟꓲ ꓬꓰ ꓜꓲˍ ꓫꓵꓽ ꓖꓳ ꓟ ꓔꓯ ꓠꓬ ꓞꓳ ꓤ ꓗꓳꓸ ꓢꓲ ꓩꓰꓸ ꓝꓲ ꓟ ꓠꓲꓹ ꓫꓵˍ ꓡꓳ꓿ ꓮꓸ ꓫꓵ ꓥ ꓐꓯ ꓠꓬ ꓒꓴ ꓫꓵ ꓕꓱ ꓟ ꓥ ꓡꓳ꓿ ꓒꓴ ꓫꓵ ꓒꓵꓽ ꓶꓽ ꓕꓱ ꓟ ꓔꓯ ꓞꓳ ꓤ ꓮꓽ ꓙꓵ ꓮꓸ ꓫꓵ ꓑꓶꓸ ꓓꓴ ꓠꓲꓹ ꓫꓵˍ ꓡ꓿ ꓒꓴ ꓫꓵ ꓕꓱ ꓟ ꓗꓪ ꓐꓰ ꓮꓸ ꓫꓵ ꓥ ꓟꓲ ꓪꓴꓻ ꓜꓽ ꓠꓸ ꓡꓳ꓾ ꓪꓴꓻ ꓓꓳ ꓠꓸ ꓡꓳ꓿ ꓒꓴ ꓫꓵ ꓕꓱ ꓟ ꓗꓪ ꓐꓰ ꓮꓸ ꓫꓵ ꓥ ꓟꓲ ꓑ ꓠꓸ ꓡꓳ꓿ ꓒꓴ ꓫꓵ ꓕꓱ ꓟ ꓔꓯ ꓙꓵꓽ ꓪ ꓙꓳˍ ꓡꓳ꓿ ꓒꓴ ꓫꓵ ꓕꓱ ꓟ ꓠꓬ ꓣꓳ ꓐꓱ ꓶ ꓗꓹ ꓞꓲꓽ ꓓꓴ꓾ ꓣꓳ ꓧꓪꓽ ꓗꓳ ꓓꓳ ꓐꓱ ꓶ ꓗꓹ ꓞꓲꓽ ꓓꓴ꓾ ꓣꓳ ꓔꓯ ꓮꓸ ꓫꓵˍ ꓟꓲ ꓬꓰ ꓖꓶ ꓐ ꓡ ꓟ ꓑꓶꓸ ꓓꓴ ꓒꓴ ꓫꓵ ꓕꓱ ꓟ ꓔꓯ ꓠꓬ ꓮꓽ ꓟ ꓟꓲ ꓠꓲꓹ ꓫꓵˍ ꓡꓳ꓿ ꓕꓱ ꓟ ꓔꓯ ꓠꓬ ꓞꓳ ꓤ ꓮꓽ ꓟꓬꓹ ꓟ ꓠꓲꓹ ꓫꓵˍ ꓟ ꓒꓵꓽ ꓶ ꓕꓱ ꓡꓱ ꓐꓯ ꓝꓲˍ ꓡꓳ꓿ ꓝꓮꓲ ꓕꓲ ꓟ ꓟ ꓠꓬ ꓮꓸ ꓫꓵˍ ꓟꓲ ꓑ ꓟꓽ ꓠ ꓟ ꓒꓵꓽ ꓶ ꓐꓯ ꓫꓵˍ ꓟꓲ ꓕꓲ ꓫꓵꓽ ꓙꓳˍ ꓢꓰ ꓡꓳ꓿ ꓖꓳ ꓟ ꓠꓬ ꓒꓴ ꓫꓵ ꓮ ꓡꓲ ꓟꓬ ꓙꓳˍ ꓥ ꓟꓲ ꓑ ꓟꓽ ꓠ꓿ ꓠꓴ ꓡꓰ ꓘꓶꓸ ꓪꓽ ꓠꓬꓲ ꓢꓷꓸ ꓠꓲꓹ ꓙꓳˍ ꓥ ꓟꓲ ꓑ ꓟꓽ ꓠ ꓫꓵꓽ ꓕꓲ ꓫꓵꓽ ꓒꓵꓽ ꓶ ꓕꓱ ꓡꓱ ꓐꓯ ꓢꓲ ꓠꓬꓲ ꓙꓳˍ ꓡꓳ꓿ ꓖꓳ ꓡꓱ ꓠꓬꓲ ꓣꓳ ꓠꓲꓹ ꓟ ꓠꓬ ꓣꓳ ꓒꓵꓽ ꓶ ꓔꓯ ꓧꓪꓸ ꓟ ꓗꓪ ꓡꓰ ꓮ ꓕꓯ ꓥ ꓟꓲ ꓥꓳꓺ ꓓꓻˍ ꓡꓳ꓾ ꓠꓷꓼ ꓓꓻˍ ꓡꓳ꓿ ꓣꓳ ꓓꓵꓽ ꓙꓽˍ ꓟ ꓣꓳ ꓬꓰˍ ꓟ ꓮꓽ ꓙꓵ ꓠꓬ ꓣꓳ ꓒꓵꓽ ꓶ ꓟꓶ ꓠꓹ ꓟ ꓡꓰ ꓣꓳ ꓫꓬꓼ ꓕꓵꓼˍ ꓡꓳ꓿ ꓣꓳ ꓢꓷꓸ ꓠꓲꓹ ꓣꓳ ꓫꓬꓼ ꓪꓽ ꓣꓳ ꓔꓯ ꓙꓳˍ ꓟ ꓮꓽ ꓙꓵ ꓣꓳ ꓠꓲꓹ ꓫꓵˍ ꓟ ꓒꓵꓽ ꓶ ꓖꓳ ꓟ ꓟꓶ ꓠꓹ ꓟ ꓮ ꓡꓲ ꓐꓰ ꓟꓶ ꓠꓹ ꓟ ꓡꓰ ꓕꓲ ꓠꓬꓲ ꓕꓲ ꓠꓬꓲ ꓓꓵꓽ ꓙꓽ ꓢꓲ ꓠꓬꓲ ꓫꓬꓼ ꓕꓵꓼ ꓔꓬ ꓡꓳ꓿ ꓕꓲ ꓚꓱꓹ ꓥꓳ ꓐꓯ ꓠꓬ ꓒꓵꓽ ꓶ ꓖꓳ ꓟ ꓠꓬ ꓣꓳ ꓠꓲꓹ ꓟ ꓠꓯꓸꓼ ꓗꓪ ꓟꓳꓻ ꓓꓳ ꓧꓪꓽ ꓞꓲ ꓡꓰ ꓐꓰ ꓣꓳ ꓔꓯ ꓙꓰ ꓝꓲˍ ꓟ ꓫꓬꓼ ꓕꓲ ꓟ ꓥ ꓡꓳ꓿ ꓣꓳ ꓒꓵꓽ ꓶ ꓖꓳ ꓟ ꓔꓯ ꓟꓶ ꓠꓹ ꓟ ꓐꓱ ꓶ ꓙꓲˍ ꓟ ꓙ ꓗꓴ ꓗꓪ ꓮꓸ ꓫꓵ ꓔꓳꓹ ꓜꓳꓽˍ ꓥ ꓟꓲ ꓣꓳ ꓘꓳ ꓗꓳꓸ ꓐ ꓬꓰ ꓡ ꓡꓳ꓿ ꓠꓱꓸ ꓐꓯꓼ ꓠꓬ ꓮꓸ ꓫꓵˍ ꓟꓲ ꓣꓳ ꓗꓶꓸ ꓔ ꓟ ꓒꓵꓽ ꓶ ꓡꓰ ꓟꓽ ꓬꓳꓸ ꓚꓰꓼ ꓟꓽ ꓒꓵꓽ꓿ ꓖꓳ ꓡꓱ ꓠꓬꓲ ꓣꓳ ꓒꓵꓽ ꓶ ꓖꓳ ꓟ ꓔꓯ ꓟꓶ ꓠꓹ ꓟ ꓐꓱ ꓶ ꓠꓬ ꓣꓳ ꓬꓲ ꓜꓲꓽ ꓬꓲ ꓑꓰꓹ ꓫꓬꓼ ꓕꓵꓼˍ ꓡꓳ꓿ ꓖꓳ ꓟ ꓔꓯ ꓣꓳ ꓘꓳ ꓣꓴ ꓟꓶ ꓠꓹ ꓟ ꓖꓳ ꓟ ꓔꓯ ꓣꓳ ꓤꓲ ꓗꓪ ꓟꓶ ꓡꓰ ꓠꓹ ꓟ ꓐꓱ ꓶ ꓜꓲ ꓜꓲ ꓟꓳꓻ ꓟꓳꓻ ꓣꓳ ꓫꓬꓼ ꓕꓵꓼˍ ꓡꓳ꓿ ꓕꓱ ꓟ ꓠꓬ ꓟꓲ ꓠꓯ ꓞꓳ ꓤ ꓬꓲ ꓡꓲꓽ ꓬꓲ ꓫꓵꓽ ꓕꓲ ꓫꓵꓽ ꓥ ꓡꓳ꓿ ꓖꓳ ꓡꓱ ꓠꓬꓲ ꓞꓳ ꓤ ꓕꓲ ꓣꓳ ꓡꓳ ꓐꓰ ꓕꓲ ꓣꓳ ꓟꓽ ꓪꓽ ꓗꓷ ꓡꓰ ꓟ ꓠꓬ ꓕꓱ ꓟ ꓥꓳ꓿ ꓝꓲꓸ ꓚꓬꓼ ꓗꓷ ꓟ ꓒꓵꓽ ꓶ ꓔꓯ ꓗꓴꓸ ꓜꓲꓼ ꓙꓳ ꓢꓲ ꓠꓬꓲ ꓡ ꓞꓳ ꓕꓲ ꓣꓳ ꓟꓽ ꓫꓱꓸ ꓟꓽ ꓪꓽ ꓗꓷ ꓡꓰ ꓡꓳ꓿ ꓒꓴ ꓫꓵ ꓖꓳ ꓟ ꓕꓲ ꓟ ꓡꓰ ꓝꓲꓸ ꓚꓬꓼ ꓤꓲ ꓒꓵꓽ ꓶ ꓐꓰ ꓚꓬꓹ ꓢꓲ ꓠꓬꓲ ꓖꓳ ꓟ ꓔꓯ ꓡꓰ ꓧꓪ ꓢꓴ ꓥ ꓟꓲ ꓖꓳ ꓟ ꓒꓵꓽ ꓶ ꓬꓲ ꓟꓶ ꓥꓳ꓿ ꓝꓮꓲ ꓮꓸ ꓫꓵ ꓟꓲ ꓑ ꓟꓽ ꓠ ꓟ ꓒꓵꓽ ꓶ ꓥ ꓟ ꓟꓴꓽ ꓗꓪ ꓡꓯꓼ ꓫꓴ ꓝꓮꓲ ꓠꓵ ꓠꓲꓹ ꓣꓳ ꓛꓰ ꓪꓴ-ꓢ ꓠꓲꓹ ꓡꓶꓽ ꓒꓵꓽ ꓞꓳꓹ ꓟ ꓒꓵꓽ ꓶ ꓕꓱ ꓟ ꓔꓯ ꓧꓪ ꓢꓴ ꓥ ꓟꓲ ꓕꓱ ꓟ ꓔꓯ ꓟꓶ ꓥꓳ꓿ ꓢꓲ ꓒꓽ ꓬꓰ-ꓢꓴ ꓐꓯ ꓔ ꓡꓳ꓿ ꓧꓪ ꓖꓴ ꓡꓱ ꓠꓬ ꓧꓪ ꓟꓶ ꓥꓳ ꓐꓰ ꓐꓯ ꓔ ꓡꓳ꓿ ꓗꓷ ꓡꓳ ꓠꓬꓲ ꓟꓲ ꓠꓯ ꓕꓱ ꓟ ꓗꓪ ꓞꓳ ꓙ ꓟꓳ ꓦꓬꓼ ꓠꓬꓲ ꓗꓪ ꓮ ꓡꓲ ꓫꓵꓽ ꓒꓵꓽ ꓶ ꓔꓯ ꓧꓪ ꓠ ꓗꓹ ꓐꓯ ꓟ ꓢꓲ ꓒꓽ ꓬꓰ-ꓢꓴ ꓬꓲ ꓝꓲꓸ ꓛꓬ ꓥ ꓟꓲ ꓣꓳ ꓔꓯ ꓐꓯ ꓖꓶ ꓡ ꓡꓳ꓿ ꓡꓴꓽ ꓘꓹ ꓕꓳ ꓶ 12 ꓕꓱ 33 ꓝꓲꓸ ꓗꓪ ꓝꓳ 34 ꓝꓲꓸ ꓗꓪ ꓣꓳ ꓔꓯ ꓐꓯ ꓖꓶ ꓡ ꓡꓳ꓿ ꓠꓴ ꓪꓽ ꓝꓲꓸ ꓛꓬ ꓐꓱ ꓶ ꓐꓰꓽ ꓡꓰ ꓟꓽ ꓓ ꓟ ꓒꓴ ꓗꓶ ꓕꓴꓽ ꓜꓽ ꓖꓶ ꓔ꓿ ꓟꓴꓽ ꓗꓪ ꓕꓯꓽ ꓢꓲ ꓗꓪ ꓣꓱꓽ ꓖꓳ ꓟꓽ ꓓ ꓠ ꓞꓲ ꓒꓵꓽ ꓶ ꓢ ꓗꓷ ꓔ꓿ ꓖꓳ ꓗꓪ ꓠꓬ ꓞꓳ ꓘꓴꓽˍ ꓟꓲ ꓟꓽ ꓘꓴꓽ꓾ ꓧꓪꓽ ꓟꓴ ꓐꓵꓽ ꓡꓱˍ ꓟꓲ ꓟꓽ ꓙꓰꓼ ꓡ꓿ ꓮ ꓡꓲꓳ ꓐꓯ ꓠꓬ ꓠꓴ ꓪꓽ ꓒꓵꓽ ꓶ ꓮ ꓡꓲ ꓗꓪ ꓓꓻˍ ꓠꓬ ꓠꓴ ꓪꓽ ꓠꓲꓹ ꓟˍ ꓟꓲ ꓖꓳ ꓗꓪ ꓓꓻˍ ꓡꓳ ꓐꓰ ꓢꓲ ꓒꓽ ꓬꓰ-ꓢꓴ ꓣꓳ ꓔꓯ ꓫꓬꓽ ꓫꓬꓽ ꓡꓰ ꓐꓯ ꓖꓶ ꓔ ꓡꓳ꓿ ꓣꓳ ꓧꓪ ꓠꓹ ꓟ ꓒꓵꓽ ꓶ ꓠꓬ ꓐꓲꓽ ꓓꓲ ꓡꓯꓹ ꓓꓲ ꓟꓽ ꓜꓽ ꓟ꓾ ꓧꓪꓽ ꓟꓴ ꓐꓵꓽ ꓡꓱˍ ꓟꓲ ꓟꓽ ꓙꓰꓼ ꓟ꓾ ꓞꓳ ꓘꓴꓽˍ ꓟꓲ ꓟꓽ ꓘꓴꓽ ꓟ ꓒꓵꓽ ꓶ ꓧꓪ ꓠ ꓗꓹ ꓡꓳ꓿ ꓣꓳ ꓧꓪ ꓔ ꓟ ꓒꓴ ꓫꓵ ꓒꓵꓽ ꓶ ꓕꓱ ꓟ ꓠꓬ ꓞꓳ ꓘꓴꓽˍ ꓟꓲ ꓘꓴꓽ ꓙꓰˍ ꓡꓳ꓿ ꓠꓲꓹ ꓐꓯꓼ ꓢꓴˍ ꓟꓲ ꓔꓯꓹ ꓙꓰˍ ꓟ ꓡꓰ ꓟꓽ ꓞꓲ ꓣꓳ ꓫꓵꓸ ꓕꓯ ꓣꓳ ꓠꓬ ꓔꓯꓹ ꓙꓰ ꓟꓽ ꓐ ꓡ꓿ ꓥ ꓡꓳ꓿ ꓕꓱ ꓟ ꓠꓬ ꓣꓳ ꓐꓱ ꓶ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓣꓱꓽ ꓞꓹ ꓟ ꓥ ꓡꓳ꓿ ꓖꓳ ꓡꓱ ꓐꓯ ꓥ ꓟꓲ ꓣꓳ ꓠꓲꓹ ꓟ ꓕꓲ ꓟ ꓡꓱꓸꓼ ꓖꓳ ꓟ ꓔꓯ ꓡꓰ ꓥꓳ ꓓ ꓠꓬ ꓣꓳ ꓠꓬ ꓒꓵꓽ ꓶ ꓖꓳ ꓟ ꓟꓶˍ ꓥꓳ꓿ ꓖꓳ ꓟ ꓒꓵꓽ ꓶ ꓠꓬ ꓮꓸ ꓫꓵ ꓥ ꓡ꓿ ꓒꓴ ꓫꓵ ꓠꓬ ꓐꓬ ꓡꓰ ꓓꓻˍ ꓟ ꓑꓶꓸ ꓓꓴ ꓖꓳ ꓟ ꓕꓲ ꓡꓰˍ ꓐꓰ ꓐꓬ ꓡꓰˍ ꓥꓳ꓿ ꓒꓴ ꓫꓵ ꓠꓬ ꓐꓬ ꓡꓰˍ ꓟ ꓬꓲ ꓚꓰ ꓥ ꓟ ꓑꓶꓸ ꓓꓴ ꓣꓳ ꓞꓳ ꓙꓳˍ ꓟ ꓬꓲ ꓚꓱꓹ ꓥ ꓟꓲ ꓐꓬ ꓡꓰˍ ꓟ ꓪꓴꓸ ꓔꓴ ꓡ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓢꓯꓸ ꓠꓯ ꓡ ꓦꓬꓼ ꓠꓬꓲ ꓗꓪ ꓢꓲ ꓒꓽ ꓬꓰ-ꓢꓴ ꓣꓳ ꓔꓯ ꓫꓬꓼ ꓖꓶ ꓔ ꓡꓳ꓿ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓣꓳ ꓠꓲꓹ ꓟ ꓥꓳ ꓠꓹ ꓟ꓾ ꓣꓳ ꓠꓲꓹ ꓟ ꓚꓵ ꓠꓹ ꓟ ꓬꓲ ꓔꓶ ꓠꓬ ꓕꓲ ꓘꓪ ꓙꓳˍ ꓡꓳ꓿ ꓕꓱ ꓟ ꓠꓬ ꓟꓴꓽ ꓗꓪ ꓡꓯꓼ ꓫꓵ ꓐꓬ ꓡꓰ ꓟꓽ ꓓ ꓟ ꓪꓴ-ꓢ ꓣꓳ ꓛꓰ ꓔꓯ ꓮ ꓕꓯ ꓥ ꓟꓲ ꓕꓲ ꓠꓬꓲ ꓕꓲ ꓠꓬꓲ ꓧꓪ ꓠꓹ ꓟ ꓥ ꓡꓳ꓿ ꓬꓲ ꓠꓹ ꓟ ꓬꓲꓼ ꓤ ꓠꓬꓲ ꓤ ꓐꓴ ꓣꓳ ꓤꓲ ꓗꓪ ꓚꓵ ꓚꓵ ꓒꓵꓽ ꓶ ꓥ ꓟ ꓐꓬ ꓡꓰ ꓟꓽ ꓓ ꓟ ꓛꓵꓽ ꓡꓰ ꓟꓽ ꓓ ꓟ ꓔꓯ ꓧꓪ ꓟ ꓦꓬꓼ ꓠꓬꓲ ꓗꓪ ꓣꓳ ꓠꓬ ꓮ ꓕꓯ ꓥ ꓟꓲ ꓛꓲ ꓠꓲꓹ ꓗꓪ ꓐꓰ ꓪꓴ-ꓢ ꓔꓯ ꓡꓲꓽ ꓥꓳ ꓓ ꓢꓲ ꓠꓬꓲ ꓞꓳ ꓘꓳ ꓟꓽ ꓘꓳ ꓐꓲꓽ ꓓꓲ ꓟꓽ ꓙꓰꓼ ꓟ ꓒꓵꓽ ꓶ ꓔꓯ ꓧꓪ ꓠꓹ ꓟ ꓐꓱ ꓶ ꓣꓳ ꓛꓬ ꓕꓱ ꓙꓰ ꓡꓯꓼ ꓫꓸ ꓟꓳ꓿